ꓮꓽ ꓛꓵ ꓢꓴ ꓧꓪ ꓧꓪ ꓠꓬꓲ ꓠꓬꓲ ꓟ ꓓꓳꓽ ꓔꓯ ꓮ ꓣꓱ ꓡꓰ ꓢꓴ ꓢꓰꓼ ꓗꓪ ꓐꓰ ꓐꓰ ꓐꓴ ꓩꓴ ꓡ ꓥꓳ꓿ ꓓꓳꓽ ꓫꓵꓽ ꓕꓲ ꓠꓬ ꓗꓳ-ꓢ-ꓔ-ꓣꓲ-ꓗ ꓔꓲ ꓒ ꓓꓻ ꓡꓰ ꓟꓽ ꓓ ꓕꓱ ꓤ ꓕꓲ ꓟ ꓜꓳ ꓐꓴ ꓔꓯ ꓘꓳ ꓣꓴ ꓟ ꓓꓳ꓿ ꓓꓳꓽ ꓫꓵꓽ ꓠꓬꓲ ꓠꓬ ꓧꓶꓽ ꓗꓴꓷꓼ ꓗꓪ ꓬꓲ ꓙꓲ ꓙ ꓟ ꓑꓶꓸ ꓓꓴ ꓡ ꓞꓳ 12 ꓣꓳ ꓛꓲ ꓫꓵꓻ ꓢꓲ ꓡ ꓞꓳ ꓮꓽ ꓟꓬꓹ ꓘꓰꓻ ꓐꓬ ꓠ ꓗꓷ ꓡꓰ ꓟ ꓓꓳ꓿ ꓓꓳꓽ ꓫꓵꓽ ꓢ ꓠꓬ ꓲ-ꓓꓲ-ꓬ ꓗꓴꓷꓼ ꓗꓪ 4 ꓦ ꓘꓴ ꓗꓪ COVID-19 ꓠꓻ ꓫꓵꓽ ꓮꓽ ꓘꓶꓸ ꓟꓬꓽ ꓡ ꓢꓲ ꓗꓴꓷꓼ ꓙꓲ ꓢꓴ ꓐꓴ ꓡꓰ ꓗꓳ-ꓪꓲ ꓠꓻ ꓫꓵꓽ ꓗ ꓕ ꓓꓴ ꓬꓰ ꓔꓬ ꓡꓳ ꓐꓰ ꓐꓬ ꓟ ꓓꓳ꓿ ꓓꓳꓽ ꓫꓵꓽ ꓡꓲ ꓠꓬ UDE University of Distance Education ꓢꓳ ꓢꓴ ꓙꓳ ꓟ ꓐꓴ ꓕꓲ ꓕꓲ ꓦ ꓗꓪ ꓛꓲ ꓡꓰ ꓙꓳ ꓟꓬꓱ ꓗꓷ ꓓꓴ ꓬꓰ ꓡꓰ ꓐꓰ ꓐꓰ ꓐꓴ ꓔ ꓟ ꓓꓳ꓿ ꓓꓳꓽ ꓫꓵꓽ ꓕꓲ ꓔꓯ ꓝꓸ ꓢꓷ ꓐꓰ ꓐꓴ ꓩꓴ ꓡ ꓥꓳ꓿ ꓠꓲ-ꓗ-ꓣ-ꓗꓴꓷꓼ ꓗꓴꓷꓼ ꓗꓪ ꓟꓽ ꓔꓬ ꓝꓸ ꓟ ꓟꓽ ꓓ ꓕꓱ ꓤ ꓕꓲ ꓟ ꓜꓳ ꓐꓴ ꓔꓯ ꓗꓳ-ꓢ-ꓔ-ꓣꓲ-ꓗ ꓔꓲ ꓒ ꓓꓻ ꓡꓰ ꓠꓲꓹ ꓡꓱꓼ ꓡꓱ ꓐꓰ ꓘꓳ ꓣꓴ ꓟ ꓥꓳ꓿ ꓗꓳ-ꓢ-ꓔ-ꓣꓲ-ꓗ ꓗꓴꓷꓼ ꓕꓲ-ꓡ-ꓣꓷ ꓡꓯꓲ-ꓐꓲ-ꓣꓲ-ꓬ ꓗꓪ ꓐꓰ ꓔꓲ ꓒ ꓓꓻ ꓬꓲ-ꓙꓲ-ꓠꓲ-ꓬꓴ ꓢ-ꓡ-ꓢ-ꓟꓳ-ꓣ ꓠꓬ ꓠꓲ-ꓗ-ꓣ-ꓗꓴꓷꓼ ꓗꓴꓷꓼ ꓙꓲ ꓢꓲ ꓒ ꓓ-ꓠꓲ-ꓬ ꓮꓳ-ꓓꓲ-ꓗ ꓮ ꓢꓴ ꓬꓰ ꓡꓰ ꓗ ꓓꓳ ꓗꓷ ꓟ ꓟꓽ ꓓ ꓕꓱ ꓤ ꓕꓲ ꓟ ꓜꓳ ꓐꓴ ꓔꓯ 8 ꓦ 6 ꓠꓬꓲ ꓕꓯ ꓘꓳ ꓣꓴ ꓟ ꓗꓪ ꓛꓲ ꓝꓲ ꓖꓶ ꓢꓲ ꓘꓳ ꓣꓴ ꓟ ꓥꓳ꓿ ꓬꓲ ꓪꓽ ꓠꓯꓸꓼ ꓗꓪ ꓮꓸ ꓫꓵ ꓥꓳ ꓡꓰ ꓓꓴ ꓥ ꓟꓲ ꓟꓽ ꓙꓳ꓿ ꓬꓲ ꓪꓽ ꓠꓬ ꓤ ꓟꓶ ꓤ ꓐꓴ ꓥ ꓟ ꓬꓲ ꓪꓽ ꓠꓬ ꓠꓱꓸ ꓐꓯꓼ ꓢꓴ ꓬꓲ ꓟꓽ ꓐ ꓡ ꓟ ꓔꓯ ꓬꓲ ꓠꓹ ꓟ ꓐꓰ ꓫꓸ ꓢꓴ ꓟꓳ ꓢꓴ ꓔꓯ ꓐꓴ ꓛꓳ ꓠꓹ ꓟ ꓐꓱ ꓬꓲ ꓪꓽ ꓢꓶ ꓔꓯ ꓡꓲ ꓙꓱ ꓦ ꓢꓴ ꓢꓲ ꓫꓬ ꓢꓴ ꓜꓴ ꓥ ꓡꓳ ꓐꓰ ꓔꓲ ꓒ ꓓꓻ ꓡꓰ ꓐꓬ ꓡꓳ꓿ ꓗ ꓓꓳ ꓗꓷ ꓟ ꓔꓲ ꓟ 12 ꓣꓳ ꓗꓪ ꓠꓬ ꓲ-ꓓꓲ-ꓬ ꓞꓳ ꓫꓵꓽ ꓫꓵꓽ ꓣꓳ꓾ ꓟꓯꓼ-ꓢꓲ-ꓗꓷ ꓞꓳ ꓫꓵꓽ ꓠꓬꓲ ꓣꓳ꓾ ꓩꓲ-ꓡꓲ-ꓑꓲ ꓞꓳ ꓫꓵꓽ ꓠꓬꓲ ꓣꓳ꓾ ꓗꓪ-ꓔꓲ-ꓟ-ꓡ ꓞꓳ ꓫꓵꓽ ꓠꓬꓲ ꓣꓳ꓾ ꓠꓲ-ꓗ-ꓬ-ꓖꓴ-ꓪ ꓞꓳ ꓫꓵꓽ ꓠꓬꓲ ꓣꓳ꓾ ꓢꓲ-ꓑꓰ ꓞꓳ ꓫꓵꓽ ꓕꓲ ꓣꓳ꓾ ꓲ-ꓗꓴꓷ-ꓔ ꓞꓳ ꓫꓵꓽ ꓕꓲ ꓣꓳ ꓐꓰ ꓪꓲ-ꓬꓲ-ꓠꓯ ꓞꓳ ꓫꓵꓽ ꓕꓲ ꓣꓳ ꓐꓴ ꓥ ꓡꓳ ꓐꓰ ꓢꓴ ꓪꓽ ꓡꓳ꓿ ꓓꓳꓽ ꓫꓵꓽ ꓠꓬꓲ ꓔꓯ ꓝꓸ ꓢꓷ ꓐꓰ ꓐꓴ ꓩꓴ ꓡ ꓥꓳ꓿ ꓧꓶꓽ ꓗꓴꓷꓼ ꓗꓪ ꓬꓲ ꓙꓰ ꓙ ꓟ ꓑꓶꓸ ꓓꓴ ꓡ ꓞꓳ 12 ꓣꓳ ꓛꓲ ꓫꓵꓻ ꓢꓲ ꓡ ꓞꓳ ꓮꓽ ꓟꓬꓹ ꓘꓰꓻ ꓐꓬ ꓠ ꓗꓷ ꓡꓰ ꓟ ꓓꓳ꓿ ꓧꓶꓽ ꓟꓴ ꓑꓶꓸ ꓓꓴ ꓖꓴ ꓟꓶ ꓐꓰ ꓑꓶꓸ ꓓꓴ ꓖꓴ ꓪꓴꓸ ꓗꓪ ꓬꓲ ꓙꓰ ꓙꓲ ꓡ ꓟ ꓑꓶꓸ ꓓꓴ ꓡ ꓞꓳ ꓥ ꓟꓲ ꓫꓵꓻ ꓢꓲ ꓙꓳ ꓢꓲ ꓡ ꓞꓳ ꓮꓽ ꓟꓬꓹ ꓥ ꓟꓲ ꓠꓻ ꓓꓴ ꓡꓰ ꓢꓴ ꓥ ꓟꓲ ꓙꓳ ꓡꓰ ꓐꓰ ꓗꓴꓷꓼ ꓟꓲ-ꓓꓲ-ꓬ ꓗꓪ ꓐꓰ ꓠꓻ ꓫꓵꓽ ꓠꓬꓲ ꓕꓯ ꓐꓰ ꓐꓴ ꓔ ꓡꓳ꓿ ꓑꓶꓸ ꓓꓴ ꓖꓴ ꓟꓶ ꓢꓲ ꓛꓬ ꓗꓪ ꓟꓶ ꓦ ꓮꓽ ꓘꓶꓸ ꓦ ꓡ ꓢꓲ ꓬꓲ ꓙꓰ ꓓꓰ ꓡ ꓟ ꓑꓶꓸ ꓓꓴ ꓡ ꓞꓳ 6 ꓣꓳ ꓛꓲ ꓫꓵꓻ ꓡꓰ ꓢꓲ 12 ꓣꓳ ꓛꓲ ꓟꓶ ꓡꓰ ꓐꓰ ꓗꓴꓷꓼ ꓓꓴ CGTN ꓗꓪ ꓐꓰ ꓐꓴ ꓔ ꓡꓳ꓿ ꓠꓻ ꓛꓳ ꓠꓬꓲ ꓗꓪ ꓛꓲ ꓡ ꓞꓳ 1300 ꓣꓳ ꓛꓲ ꓘꓰꓻ ꓐꓬ ꓠ ꓗꓷ ꓡꓰ ꓐꓰ ꓐꓰ ꓔ ꓡꓳ꓿ ꓑꓶꓸ ꓓꓴ ꓖꓴ ꓪꓴꓸ ꓡꓳꓸ ꓠꓯꓸ ꓡꓳ ꓒꓱ ꓗꓪ ꓥ ꓟꓲ ꓡ ꓞꓳ 6 ꓣꓳ ꓫꓵꓻ ꓡꓰ ꓢꓲ ꓡ ꓞꓳ 3000 ꓣꓳ ꓔꓯ ꓘꓰꓻ ꓐꓬ ꓦ ꓡꓳ ꓐꓰ ꓗꓴꓷꓼ ꓗꓴꓷꓼ ꓓꓳ CCTV ꓗꓪ ꓐꓰ ꓐꓰ ꓐꓶ ꓔ ꓡꓳ꓿ ꓡꓳꓹ ꓬꓰ ꓟ ꓕꓲ ꓫꓵꓽ ꓠꓽ ꓘꓴ ꓗꓪ ꓞꓹ ꓢꓰꓼ 107 ꓓꓲ-ꓖꓶ-ꓣꓲ ꓩ-ꓣꓷ-ꓦꓬꓼ ꓗꓪ ꓛꓲ ꓙꓳ ꓡꓰ ꓟ ꓫꓬꓻ ꓦꓬꓻ ꓡꓳ ꓐꓱ ꓐꓰ ꓐꓶ ꓓꓳ ꓫꓵꓽ ꓙꓲ ꓗꓴꓷꓼ ꓫꓱ ꓐꓰ ꓕꓲ ꓐꓱ ꓡꓳ ꓐꓱ ꓗꓪ ꓞꓹ ꓢꓰꓼ ꓗꓷ ꓡꓰ ꓕꓲ ꓟꓶ ꓦ ꓦ ꓡꓰ ꓟ ꓥ ꓡꓳ ꓐꓰ ꓢꓷ ꓪ ꓡꓳ꓿ ꓓꓳ ꓫꓵꓽ ꓢ ꓔꓯ ꓝꓸ ꓢꓷ ꓐꓰ ꓐꓴ ꓩꓴ ꓡ ꓥꓳ꓿ ꓲ-ꓓꓲ-ꓬ ꓗꓴꓷꓼ ꓗꓪ ꓡꓲ ꓦ ꓘꓴ ꓗꓪ COVID-19 ꓠꓻ ꓫꓵꓽ ꓮꓽ ꓘꓶꓸ ꓟꓬꓽ ꓡ ꓢꓲ ꓗꓴꓷꓼ ꓙꓵꓽ ꓢꓴ ꓐꓴ ꓡꓰ ꓗꓳ-ꓪꓲ ꓠꓻ ꓫꓵꓽ ꓗꓽ ꓕ ꓓꓴ ꓬꓲꓼ ꓔꓬ ꓡꓳ ꓐꓰ ꓐꓰ ꓟꓽ ꓓꓴ꓿ ꓠꓻ ꓛꓳꓽ ꓠꓬꓲ ꓐꓰ ꓠꓻ ꓫꓵꓽ ꓠꓬꓲ 24 ꓙꓵꓹ ꓘꓴꓽ ꓗꓪ COVID-19 ꓠꓻ ꓫꓵꓽ ꓙꓽ ꓟꓶ ꓢꓴ ꓠꓬꓲ ꓟꓳꓽ ꓛꓲ ꓙꓳ ꓡꓰ ꓟꓽ ꓥꓳ꓿ ꓲ-ꓓꓲ-ꓬ ꓠꓲ ꓞꓲꓼ ꓟꓲ ꓣꓱꓽ ꓜꓴ ꓗꓪ ꓐꓰ ꓐꓯ ꓐꓶ ꓔ ꓟ ꓗꓪ ꓠꓬ ꓕꓲ ꓠꓬꓲ ꓘꓴꓽ ꓗꓪ ꓫꓵꓽ ꓢꓴ 49 ꓣꓳ ꓙꓳ ꓢꓲ ꓠꓻ ꓫꓵꓽ ꓐꓰ ꓫꓵꓽ ꓢꓴ ꓮꓽ ꓙꓵ ꓠꓬ 52 ꓟꓳꓽ ꓛꓲ ꓙꓳ ꓡꓰꓳ ꓐꓰ ꓐꓯ ꓐꓶ ꓔ ꓡꓳ꓿ ꓕꓱ ꓡꓱ ꓒꓬꓱꓼ ꓔꓬ ꓟ ꓙꓲ ꓗꓪ ꓗꓴꓷꓼ ꓗꓪ ꓗꓳ-ꓪꓲ ꓗ ꓕ ꓠꓲ ꓞꓲꓼ 2 ꓐꓲ-ꓡꓲ-ꓬꓴ ꓛꓲ ꓕꓶꓻ ꓓꓳ ꓡꓰ ꓟꓽ ꓥ ꓢꓲ ꓬꓲ ꓞꓲꓼ ꓐꓲ ꓡꓰ ꓢꓴ ꓮꓽ ꓙꓵ ꓐꓱ ꓶ ꓥ ꓟꓲ ꓠꓻ ꓫꓵꓽ ꓗ ꓕ ꓠꓲ ꓞꓲꓼ ꓕꓶꓻ ꓠꓹ ꓟ ꓙꓽ ꓖꓶ ꓔꓬ ꓡꓳ ꓐꓰ ꓗꓴꓷꓼ ꓢꓳ ꓬꓰ ꓡꓰ ꓐꓰ ꓡꓳ꓿ ꓓꓳ ꓫꓵꓽ ꓡꓲ ꓔꓯ ꓝꓸ ꓢꓷ ꓐꓰ ꓐꓴ ꓩꓴ ꓡ ꓥꓳ꓿ UDE University of Distance Education ꓢꓳ ꓢꓳ ꓙꓳ ꓟ ꓐꓴ ꓕꓱ ꓕꓲ ꓦ ꓗꓪ ꓛꓲ ꓡꓰ ꓙꓳ ꓟꓲ ꓗꓷ ꓓꓳ ꓬꓲ ꓡꓰ ꓐꓰ ꓐꓰ ꓐꓴ ꓔ ꓟ ꓓꓳ꓿ UDE ꓢꓳ ꓢꓳ ꓙꓳ ꓟ ꓐꓴ ꓕꓱ ꓕꓲ ꓦ ꓬꓲ ꓟꓶ ꓗꓪ ꓛꓲ ꓡꓰ ꓟꓬꓱ ꓗꓷ ꓠꓹ ꓟ ꓐꓰ ꓢꓷꓸ ꓠꓲꓹ ꓟꓬꓱꓽ ꓣꓱꓽ ꓢꓴ ꓗꓪ ꓐꓰ ꓐꓰ ꓐꓴ ꓔ ꓡꓳ꓿ UDE ꓔꓯ ꓠꓬ 7 ꓦ 11 ꓠꓬꓲ ꓗꓪ ꓐꓰ ꓒꓴ ꓟ ꓥ ꓡꓳ꓿ UDE ꓢꓳ ꓢꓳ ꓟꓬꓱ ꓗꓷ ꓠꓹ ꓟ ꓠꓬ 7 ꓦ 13 ꓠꓬꓲ ꓗꓪ ꓐꓰ ꓙꓳ ꓟꓬꓱ ꓗꓷ ꓠꓹ ꓟ ꓐꓰ ꓐꓴ ꓔ ꓟ ꓥ ꓢꓲ ꓙꓳ ꓒꓴ ꓠꓹ ꓟ ꓠꓬ 7 ꓦ ꓗꓪ ꓐꓰ 10 ꓦ ꓗꓪ ꓛꓲ ꓒꓴ ꓓꓴ ꓥꓳ ꓐꓰ ꓢꓷ ꓪ ꓡꓳ꓿